ꓟ-ꓕꓲ ꓕꓳ ꓶ 19 ꓕꓴ 23 ꓝꓲ ꓗꓪ ꓐꓰ 30 ꓝꓲ ꓗꓪ ꓛꓲ ꓠꓬ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓞꓳ ꓐꓳ ꓠꓬ ꓟꓴꓽ ꓗꓪ ꓗꓴꓷꓼ ꓗꓪ ꓓꓵꓽ ꓙꓰ ꓢ ꓟ ꓔꓯ ꓑꓯ ꓟꓴ ꓖꓶˍ ꓡꓳ꓿ ꓞꓳ ꓐꓳ ꓕꓲ ꓣꓳ ꓟꓴꓽ ꓗꓪ ꓗꓴꓷꓼ ꓗꓪ ꓮ ꓡꓲ ꓟꓬ ꓞꓲ ꓓꓵꓽ ꓡꓰ ꓫꓸ ꓡ ꓐꓯ ꓟ ꓔꓯ ꓡꓳ ꓕꓳ ꓕꓲ ꓟ ꓪꓳꓼ ꓠ ꓗꓹ ꓗꓪ ꓓꓵꓽ ꓙꓰˍ ꓟ ꓢꓲ ꓟꓽ ꓞꓲ ꓞꓳ ꓐꓳ ꓕꓲ ꓣꓳ ꓟꓴꓽ ꓗꓪ ꓗꓴꓷꓼ ꓗꓪ ꓓꓵꓽ ꓙꓰ ꓠꓹ ꓟ ꓠꓬ ꓪꓽ ꓜꓲ ꓫꓸ ꓡꓳ ꓐꓰ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓑꓯ ꓖꓶˍ ꓡꓳ꓿ ꓖꓳ ꓕꓯ ꓬꓲ ꓝꓲ ꓓꓴ ꓐꓴ ꓠꓬ ꓓꓵꓽ ꓙꓽ ꓮ ꓡꓲ ꓢꓲ ꓠꓬꓲ ꓖꓳ ꓡꓱ ꓠꓬ ꓮꓽ ꓟ ꓠꓬ ꓚꓴ ꓟꓶ ꓓꓻ ꓡ ꓐꓰ ꓠꓽ ꓠꓬꓲˍ ꓡꓳ꓿ ꓖꓳ ꓕꓯ ꓢꓲ ꓒꓽ ꓬꓰ-ꓢꓴ ꓡꓰ ꓞꓳ ꓤ ꓠꓬ ꓟꓽ ꓐ ꓡ꓾ ꓪꓴ-ꓢ ꓠꓽ ꓮꓸ ꓫꓵˍ ꓟꓲ ꓐ ꓡ ꓡꓳ ꓐꓰ ꓒꓳꓽ ꓖꓶˍ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓐꓯ ꓟ ꓞꓳ ꓐꓳ ꓟꓴꓽ ꓗꓪ ꓗꓴꓷꓼ ꓗꓪ ꓓꓵꓽ ꓙꓰ ꓫꓸ ꓡꓳ ꓐꓯ ꓟ ꓠꓬ ꓮꓽ ꓫꓵ ꓔꓯ ꓐꓯ ꓡ ꓐꓯ ꓟ ꓔꓯ ꓓꓵꓽ ꓙꓽ ꓠꓬꓲ ꓡꓯ꓿ ꓟꓴꓽ ꓗꓪ ꓗꓴꓷꓼ ꓐꓯ ꓟ ꓮꓸ ꓫꓵ ꓥ ꓡ꓿ ꓢꓲ ꓒꓽ ꓬꓰ-ꓢꓴ ꓡꓰ ꓣꓳ ꓔꓯ ꓮ ꓕꓯ ꓟꓲ ꓐꓯ ꓖꓶ ꓡ ꓔꓬ ꓟ ꓟꓴꓽ ꓗꓪ ꓗꓴꓷꓼ ꓠꓬ ꓣꓳ ꓠꓲꓹ ꓟ ꓠꓯꓸ ꓗꓪ ꓓꓻ ꓡꓳ ꓐꓰ ꓣꓳ ꓔꓯ ꓐꓯ ꓖꓶ ꓡ ꓔꓬ ꓟ ꓥ ꓡꓳ꓿ ꓟꓲ ꓠꓯ ꓕꓱ ꓟ ꓗꓪ ꓔꓬ ꓕꓯ ꓡꓰ ꓪꓴ-ꓢ ꓔꓯ ꓙꓵꓻ ꓢꓲ ꓬꓲ ꓐꓯ ꓘꓶ ꓔꓯ ꓒꓵꓽ ꓞꓳꓹ ꓕꓯ ꓣꓳ ꓠꓬ ꓠꓲꓹ ꓟ ꓠꓯꓸ ꓗꓪ ꓗꓹ ꓛꓲ ꓛꓲ ꓢꓲ ꓡꓲ ꓡꓲ ꓐꓰ ꓔꓬ ꓐ ꓡ ꓢꓲ ꓠꓬꓲ ꓮ ꓟꓶ ꓕꓯ ꓡꓰ ꓟꓴꓽ ꓗꓪ ꓗꓴꓷꓼ ꓬꓲ ꓗ ꓛꓲ ꓟ ꓔꓯ ꓣꓳ ꓑꓯ ꓟꓶ ꓔꓬ ꓡꓳ ꓐꓰ ꓣꓳ ꓔꓯ ꓐꓯ ꓖꓶ ꓡ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓠꓴ ꓒꓵꓽ ꓶꓽ ꓓꓻ ꓗꓪ ꓠꓬ ꓠꓴ ꓠꓲꓹ ꓟ ꓓꓻ ꓡꓳ ꓐꓰ ꓣꓳ ꓔꓯ ꓐꓯ ꓖꓶ ꓡ ꓡꓳ꓿ ꓞꓳ ꓐꓳ ꓕꓲ ꓣꓳ ꓔꓯ ꓡꓳꓸ ꓠꓬꓲˍ ꓕꓯ ꓔꓯ ꓥꓳ꓿ ꓬꓲ ꓠꓬ ꓬꓲ ꓔꓯ ꓒꓴ ꓫꓵ ꓙꓳˍ ꓟ ꓔꓯ ꓡꓰ ꓬꓲ ꓠꓲꓹ ꓟ ꓠꓯꓸ ꓗꓪ ꓗꓷ ꓔ ꓕꓯ ꓕꓲ ꓠꓬꓲ ꓕꓲ ꓠꓬꓲ ꓒꓴ ꓧꓪ ꓠꓹ ꓟ ꓟꓲ ꓕꓯ ꓜꓲ ꓡ ꓢꓲ ꓟꓬ ꓢꓲ ꓒꓴ ꓡ ꓕꓯ ꓡꓰ ꓒꓴ ꓔꓯ ꓮ ꓡꓲ ꓐꓰ ꓧꓪ ꓠꓹ ꓟ ꓠꓱꓸ ꓐꓯꓼ ꓢꓴ ꓕꓲ ꓣꓳ ꓔꓬ ꓗꓪ ꓐꓰ ꓒꓴ ꓮ ꓡꓲ ꓘꓳꓹ ꓙꓽ ꓠꓹ ꓟ ꓔꓯ ꓡꓰ ꓓꓵꓽ ꓙꓽ ꓔꓬ ꓠꓬ ꓟꓴꓽ ꓗꓪ ꓗꓴꓷꓼ ꓗꓪ ꓓꓵꓽ ꓙꓰ ꓟꓽ ꓐ ꓡ꓿ ꓢꓲ ꓒꓽ ꓬꓰ-ꓢꓴ ꓡꓰ ꓐꓯ ꓟ ꓞꓳ ꓐꓳ ꓟꓴꓽ ꓗꓪ ꓗꓴꓷꓼ ꓗꓪ ꓓꓵꓽ ꓙꓰ ꓟꓽ ꓓ ꓐꓯ ꓟ ꓠꓬ ꓞꓳ ꓐꓳ ꓖꓳ ꓕꓲ ꓣꓳ ꓠꓬ ꓬꓲ ꓠꓲꓹ ꓟ ꓠꓬ ꓮ ꓡꓲ ꓫꓵꓽ ꓔꓯ ꓠꓲꓹ ꓥꓳ ꓓꓻ ꓡ ꓐꓯ ꓟ ꓔꓯ ꓣꓳ ꓡꓳꓸ ꓠꓬꓲ ꓠꓽ ꓗꓹ ꓟ ꓥ ꓡꓳ꓿ ꓜꓲꓻ ꓟ ꓞꓳ ꓐꓳ ꓥ ꓟꓲ ꓮꓽ ꓟꓬꓹ ꓙꓳˍ ꓡꓳ꓿ ꓫꓸ ꓢꓴ ꓟꓶ ꓢꓴ ꓔꓯ ꓬꓰ ꓙ ꓔꓱꓹ ꓙꓳˍ ꓟ ꓟꓬꓱꓽ ꓬꓰ ꓔꓬ ꓟ ꓞꓳ ꓐꓳ ꓥ ꓟꓲ ꓙꓳˍ ꓡꓳ꓿ ꓖꓳ ꓟ ꓡꓰ ꓐꓰ ꓫꓸ ꓢꓴ ꓥ ꓕ ꓑꓳꓸ ꓥ ꓟꓲ ꓟꓴꓽ ꓗꓪ ꓗꓴꓷꓼ ꓗꓪ ꓟꓽ ꓛꓲ ꓬꓲ ꓫꓸ ꓔꓬ ꓟ ꓙꓵꓹ ꓗꓪ ꓬꓲ ꓠꓬ ꓪꓴ-ꓢ ꓔꓯ ꓙꓱꓽ ꓠꓬꓲ ꓬꓲ ꓔꓯ ꓒꓴ ꓟꓽ ꓙꓳ ꓟ ꓬꓲ ꓔꓯ ꓕꓲ ꓫꓵꓽ ꓫꓵꓽ ꓟꓽ ꓙꓳ ꓟ ꓑꓶꓸ ꓓꓴ ꓠꓲꓹ ꓫꓸ ꓟꓬ ꓫꓸ ꓢꓲ ꓠꓬꓲ ꓪꓴ-ꓢ ꓔꓯ ꓟꓽ ꓦ ꓡꓱ ꓪꓴ-ꓢ ꓔꓯ ꓪꓽ ꓟꓽ ꓘꓴ ꓬꓰ ꓔꓬ ꓕꓯ ꓫꓸ ꓢꓴ ꓥ ꓟꓲ ꓟꓴꓽ ꓗꓪ ꓗꓴꓷꓼ ꓗꓪ ꓛꓲ ꓬꓰ ꓟꓽ ꓓ꓿ ꓖꓳ ꓡꓱ ꓠꓬꓲ ꓟꓴꓽ ꓗꓪ ꓗꓴꓷꓼ ꓗꓪ ꓛꓲ ꓬꓰ ꓐ ꓡ ꓢꓴ ꓠꓬ ꓮ ꓡꓲ ꓥ ꓡ ꓐꓯ ꓕꓯ ꓤ ꓠꓱ ꓤ ꓕꓲ ꓣꓳˍ ꓡꓰ ꓐꓰ ꓬꓲ ꓠꓬ ꓪꓴ-ꓢ ꓔꓯ ꓕꓲ ꓠꓲꓹ ꓟ ꓡꓱꓸ ꓕꓲ ꓙꓽ ꓠꓲꓹ ꓡꓱꓸ ꓙꓵꓻ ꓢꓲ ꓠꓬꓲ ꓕꓲ ꓠꓬꓲꓸ ꓕꓲ ꓠꓬꓲ ꓪꓴ-ꓢ ꓔꓯ ꓦ ꓡꓱ ꓢꓲ ꓞꓳ ꓜꓴꓻ ꓙꓰ ꓢꓴ ꓠꓬ ꓟꓴꓽ ꓗꓪꓸ ꓗꓷ ꓗꓪ ꓛꓲ ꓬꓰ ꓐ ꓡ ꓢꓴ ꓥ ꓡꓳ꓿ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓬꓲ ꓔꓯ ꓢꓲ ꓒꓽꓳ ꓢꓲ ꓒꓽꓳ ꓐꓰ ꓘꓴ ꓢꓴ ꓥ ꓕ ꓑꓳ ꓟꓴꓽ ꓗꓪꓸ ꓗꓷ ꓗꓪ ꓛꓲ ꓬꓰ ꓟꓽ ꓓ ꓐꓰ ꓐꓯ ꓔ ꓡꓳ꓿ ꓖꓳ ꓡꓱ ꓠꓬꓲ ꓞꓳ ꓐꓳ ꓣꓱꓽ ꓢꓴ ꓐꓴ ꓥ ꓟꓲ ꓟꓷꓽ ꓠꓷꓹ ꓘꓶꓽ ꓗꓪ ꓐꓰ ꓡꓰ ꓪꓴ-ꓢ ꓔꓯ ꓦ ꓡꓱ ꓔꓬ ꓕꓯ ꓬꓲ ꓔꓯ ꓙꓳˍ ꓟ ꓠꓱꓸ ꓐꓯꓼ ꓢꓴ ꓔꓯ ꓟꓽ ꓐꓱ ꓖꓶ ꓕꓱ ꓡꓱ ꓬꓰ ꓔꓬ ꓕꓯ ꓬꓲ ꓠꓬ ꓟꓴꓽ ꓗꓪꓸ ꓗꓷ ꓗꓪ ꓛꓲ ꓬꓰ ꓟꓽ ꓓ꓿ ꓬꓲꓼ ꓤ ꓠꓬꓲ ꓤ ꓐꓴ꓾ ꓢꓲ ꓒꓽ ꓬꓰ-ꓢꓴ ꓐꓯ ꓘꓶꓽ ꓗꓪ ꓐꓰ ꓣꓳ ꓦ ꓢꓯꓼ ꓪ ꓣꓳ ꓢꓲ ꓣꓳ ꓠꓲꓹ ꓟ ꓠꓬ ꓮ ꓡꓲ ꓗꓪ ꓓꓻ ꓡ ꓐꓯ ꓟꓽ ꓓꓵ ꓙ ꓠꓬꓲ ꓡꓯ꓿ ꓣꓳ ꓒꓵꓽ ꓶ ꓓꓻ ꓗꓪ ꓠꓬ ꓣꓳ ꓠꓲꓹ ꓟ ꓓꓻ ꓡꓳ ꓐꓰ ꓢꓲ ꓒꓽ ꓬꓰ-ꓢꓴ ꓡꓰ ꓐꓯ ꓔ ꓟ ꓡꓰ ꓐꓰ ꓣꓳ ꓒꓵꓽ ꓶ ꓠꓬ ꓟꓴꓽ ꓗꓪꓸ ꓗꓷ ꓗꓪ ꓡꓰ ꓓꓻ ꓠꓹ ꓟ ꓢꓯꓼ ꓕꓵꓼ ꓙꓰ ꓡꓯ ꓐꓰ ꓬꓲꓼ ꓠꓬꓲ ꓖꓶ ꓠꓲꓹ ꓫꓵˍ ꓡꓳ꓿